ꓕꓲ ꓟ ꓠꓬ ꓕꓲ ꓢꓲ ꓓꓰ ꓗꓪ ꓞꓳ ꓟꓳ ꓐꓴ ꓢꓲ ꓚꓳ ꓧꓪ ꓢꓯꓼ ꓔꓴ꓿ ꓚꓳ ꓮ ꓠꓬꓲ ꓛꓲ ꓛꓲ ꓚꓱꓹ ꓗꓪ ꓟꓯꓻ ꓩꓴ ꓣꓳ ꓫꓵ ꓟ꓿ ꓙ ꓟ ꓙ ꓐꓴ ꓥ ꓟꓲ ꓠꓬꓲ ꓟ ꓙ꓿ ꓕꓳ ꓔꓬ ꓟ ꓧꓪ ꓢꓯꓼ ꓕꓳ ꓔꓬ ꓟ ꓡꓲ ꓢꓯꓼ ꓕꓳ ꓔꓬ ꓫꓵ ꓟ꓿ ꓫꓬꓹ ꓠꓬꓲ ꓫꓵ ꓥꓳ ꓟ꓾ ꓢꓯꓼ ꓕꓵꓼ ꓠꓬꓲ ꓫꓵ ꓥꓳ ꓟ꓾ ꓟꓸ ꓒ ꓢꓲ ꓚꓳ ꓧꓪ ꓟ ꓗꓪ꓿ ꓮ ꓓꓶ ꓘꓶꓽ ꓢꓲ ꓠꓲ ꓗꓪ ꓙꓳ ꓟꓯꓼ ꓡꓳ ꓛꓳ ꓟ꓾ ꓪꓽ ꓙꓳ ꓗꓪ ꓐꓹ ꓢꓲ ꓚꓳ ꓓꓶ ꓠꓬꓲ ꓟ꓿ ꓙꓳ ꓡꓳ ꓣꓳ꓾ ꓡꓳ ꓣꓳ ꓢꓲ ꓓꓵ ꓚꓳ ꓟ ꓡꓯ꓿ ꓕꓲ ꓗꓪ ꓣꓳ ꓟꓯꓼ ꓛꓲ ꓡꓳ ꓕꓱ꓾ ꓟꓶ ꓢꓯꓼ ꓕꓳ ꓣꓳ ꓠꓬ ꓪꓽ ꓚ ꓙꓳ꓿ ꓕꓱ ꓗꓪ ꓠꓽ ꓩꓴ꓾ ꓠꓽ ꓡꓳ ꓩꓴ ꓟ꓿ ꓕꓱ ꓞꓳ ꓟꓳ ꓐꓴ ꓐꓴ ꓥ ꓟꓲ ꓓꓳꓽ ꓙ ꓛꓲ ꓡ ꓔ ꓑꓳ ꓪꓽ ꓘꓴ ꓙ꓿ ꓕꓱ ꓗꓳ ꓓꓳ ꓞꓳ ꓗꓪ ꓟ ꓟꓲꓽ ꓙ ꓟ ꓐꓴ ꓞꓳ ꓟꓳ ꓐꓴ ꓙꓲ ꓢꓴ ꓠꓬ ꓢꓲ ꓚꓳ ꓧꓪ ꓕꓯ ꓕꓱ ꓤ ꓚ ꓢꓯꓼ ꓕꓳ ꓔꓬ꓿ ꓮ ꓔꓳ ꓡꓰ ꓟꓽ ꓞꓹ ꓟꓽ ꓞꓹ ꓕꓲ ꓡꓰ ꓢꓯꓼ ꓕꓳ ꓔꓬ ꓫꓵ ꓟ ꓕꓱ꓿ ꓔꓳ ꓢ ꓟ ꓮ ꓠꓲꓹ ꓡ ꓙꓲ ꓙꓲ ꓘꓶꓽ ꓓ ꓐꓰ ꓥ ꓟꓲ ꓖꓳ ꓘꓶꓽ ꓓ ꓘꓶꓽ ꓟ ꓓꓳ ꓐꓳ ꓟ ꓓ ꓘꓶꓽ ꓠ ꓐꓳ ꓡ ꓚ ꓡ ꓚ ꓟ ꓫꓸ ꓠ ꓩꓴ ꓡꓰ ꓥ꓿ ꓮ ꓕꓱ ꓞꓲ ꓕꓲ ꓙꓰ ꓡꓲ ꓞꓲ ꓥꓪ ꓗꓷ ꓚꓲ ꓓ ꓠꓽ ꓪꓴꓽ ꓧꓶ ꓥ ꓢꓲ ꓠꓲ ꓮꓽ ꓖ ꓢꓲ ꓚꓴ ꓘꓶꓽ ꓗꓪ ꓜꓽ ꓔꓯ ꓛꓲ ꓡ ꓜꓽ ꓔꓯ ꓠꓬꓲ ꓫꓬ ꓟ ꓪꓴꓽ ꓧꓶ ꓦ ꓢꓲ ꓜꓽ ꓜꓽ ꓔꓯ ꓠꓬꓲ ꓟ ꓕꓲ ꓞꓲ ꓜꓲ ꓟ ꓚꓲ ꓔꓬ ꓮꓽ ꓖ ꓟꓴꓽ ꓗꓪ ꓠꓬ ꓕꓱ ꓡꓱ ꓬꓰ ꓢꓲ ꓮ ꓠꓲꓽ ꓟ ꓗꓳꓸ ꓔ ꓟ ꓕꓲ ꓗꓪ ꓡꓯꓼ ꓫꓵ ꓔꓲ ꓡꓯꓼ ꓫꓵ ꓖꓴ ꓠꓬ ꓕꓲ ꓗꓪ ꓠꓲ ꓜꓽ ꓟ ꓜꓽ ꓐꓴ ꓠꓬ ꓕꓲ ꓗꓪ ꓟꓯꓸ ꓙꓵ ꓚꓳ ꓕꓲ ꓐꓴ ꓠꓬ ꓗꓳꓸ ꓦꓲ ꓙꓲ ꓘꓳ ꓗꓪ ꓙꓴꓽ ꓔꓬ ꓕꓲ ꓟꓯꓹ ꓖꓳ ꓒꓴ ꓗꓷ ꓡ ꓐꓴ꓿ ꓚꓳ ꓪ ꓔ ꓓꓶ ꓔꓯ ꓕꓳ ꓔꓬ ꓟ ꓕꓲ ꓗꓪ ꓙꓳˍ ꓟ ꓕꓲ ꓗꓪ ꓘꓶꓻ ꓙꓬ ꓬꓰ ꓓꓰ ꓫꓵ ꓧꓳꓽ ꓠꓹ ꓐꓴ ꓢꓯꓼ ꓕꓴ ꓔꓬ ꓟ ꓗꓳ ꓡꓱ ꓞꓳ ꓗꓪ ꓟ ꓢꓲ ꓤ ꓐꓴ꓿ ꓗꓳ ꓮꓽ ꓖ ꓟꓴ ꓗꓪ ꓖ ꓟꓴꓽ ꓗꓪ ꓠꓬ ꓕꓱ ꓡꓰ ꓢꓯꓼ ꓕꓴ ꓔꓬ ꓟ꓿ ꓮ ꓑ ꓟ ꓒ ꓢꓲ ꓠꓲ ꓟꓲꓽ ꓙ ꓒ ꓟ ꓡꓰ ꓢꓰ ꓟ ꓕꓱ ꓫꓵꓽ ꓪ ꓢꓲ ꓠꓲ꓿